ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓢꓲ ꓒꓽ ꓠꓯꓸꓼ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪꓽ ꓧꓪ ꓐꓰ ꓐꓯ ꓩꓴ ꓡ ꓥꓳ꓿ ꓠꓬꓲꓸ ꓠꓬꓲ ꓠꓽ ꓥꓪ ꓠꓬꓲ ꓗꓪ ꓣꓳ ꓐꓳ ꓐ ꓙꓽ ꓪ ꓟ ꓠꓬ ꓢꓲꓽ ꓫꓬ ꓕꓳ ꓶ ꓔꓱꓹ ꓕꓸ ꓟ꓿ ꓢꓲꓽ ꓫꓬ ꓕꓳ ꓶ ꓗꓪ ꓟ ꓡꓳ ꓒꓱ ꓐꓴ ꓚꓱꓹ ꓧꓪ ꓗꓴꓸ ꓓꓴ ꓔꓬ ꓢ ꓓꓴ ꓚꓱꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲꓸ ꓠꓬꓲ ꓟ ꓢꓲꓽ ꓫꓬ ꓕꓳ ꓶ ꓞꓲ ꓔꓲ ꓙꓲ ꓢꓲ ꓠꓽ ꓠꓽ ꓣꓳ ꓡꓰ ꓔꓱꓹ ꓕꓸ ꓟ ꓖꓶ ꓩꓴ ꓡ ꓥꓳ꓿ ꓮꓸ ꓕꓲ ꓗꓸ ꓛꓲˍ ꓟ ꓠꓽ ꓥꓪ ꓠꓬꓲ ꓗꓪ ꓣꓳ ꓦ ꓢꓰ ꓪꓽ ꓣꓳ ꓜꓳ ꓢꓲꓽ ꓫꓬ ꓕꓳ ꓶ ꓞꓲ ꓠꓬ ꓟꓴꓽ ꓗꓪ ꓕꓳ ꓶ 34 ꓕꓱ 1 ꓞꓲ ꓗꓪ ꓐꓰ 22 ꓞꓲ ꓗꓪ ꓛꓲ ꓥ ꓡꓳ꓿ ꓥꓪ ꓠꓬ ꓮ ꓕꓯˍ ꓟꓲ ꓬꓰ-ꓢꓴ ꓔꓯ ꓫꓱꓸ ꓖꓶˍ ꓥꓳ꓿ ꓬꓲ ꓔꓯ ꓓꓳꓽ ꓟꓳꓻ ꓓꓴ ꓐꓯ ꓘꓶꓽ ꓠꓬ ꓮ ꓕꓯˍ ꓟꓲ ꓥꓪ ꓟꓷꓽ ꓠꓷꓹ ꓗꓪ ꓓꓯꓹ ꓥꓳ꓿ ꓥꓪ ꓠꓬ ꓢꓲ ꓒꓽ ꓠꓯꓸꓼ ꓗꓪ ꓘꓶꓽ ꓘꓹ ꓥꓳ꓿ ꓘꓶꓽ ꓙꓲ ꓟꓶ ꓢꓲˍ ꓟꓲ ꓕꓱ ꓟ ꓑ ꓙꓽ ꓢꓲ ꓠꓲꓹ ꓒꓴ ꓗꓹ ꓛꓲ ꓢꓲ ꓥꓪ ꓐꓰ ꓕꓲ ꓛꓳꓼ ꓬꓰ-ꓢꓴ ꓔꓯ ꓫꓱꓸ ꓖꓶ ꓡꓯ꓿ ꓣꓳ ꓠꓬ ꓕꓲ ꓡꓰˍ ꓐꓰ ꓬꓲ ꓟꓬꓱꓽ ꓔꓯ ꓓꓳꓽ ꓟꓳꓻ ꓡꓯ꓿ ꓬꓰ-ꓢꓴ ꓔꓯ ꓥꓪ ꓧꓪ ꓓꓲꓽ ꓗꓷ ꓠꓬ ꓬꓲ ꓥꓪ ꓔꓯ ꓒꓳꓹ ꓖꓶ ꓡ ꓥꓳ꓿ ꓙꓳ ꓓꓴ ꓮꓽ ꓙꓵ ꓗꓪ ꓐꓰ ꓬꓲ ꓥꓪ ꓔꓯ ꓚꓱꓹ ꓓꓳ ꓡꓳ꓿ ꓬꓲ ꓔꓯ ꓡꓳꓸ ꓢꓴ ꓒꓬꓱꓽ ꓠꓬ ꓐꓱ ꓡꓱꓼ ꓡꓰˍ ꓥꓳ꓿ ꓬꓲ ꓪꓽ ꓠꓬ ꓮ ꓕꓯˍ ꓟꓲ ꓟꓽ ꓫꓸ ꓓꓳ ꓡꓰ꓿ ꓞꓳ ꓫꓸ ꓡꓰ ꓘꓴ ꓓꓲꓽ ꓗꓷ ꓠꓬ ꓬꓰ-ꓢꓴ ꓑ ꓙꓽ ꓗꓷꓳ꓿ ꓫꓸ ꓟ ꓮꓽ ꓙꓵ ꓗꓪ ꓐꓰ ꓬꓲ ꓔꓯ ꓚꓱꓹ ꓓꓳˍ ꓡꓳ꓿ ꓬꓰ-ꓢꓴ ꓬꓲ ꓞꓲ ꓓꓴ ꓠꓬ ꓬꓲ ꓔꓯ ꓙꓳ ꓒꓴꓽ ꓢꓴ ꓗꓳꓸ ꓡꓳꓸ ꓗꓪ ꓟꓰꓼ ꓬꓰ ꓢꓲ ꓬꓲ ꓪꓽ ꓔꓯ ꓚꓱꓹ ꓙˍ ꓡꓳ꓿ ꓬꓰ-ꓢꓴ ꓠꓬ ꓙꓲˍ ꓟ ꓥ ꓟ ꓤ ꓟꓶˍ ꓡꓰ ꓝꓲ ꓡꓯ꓿ ꓬꓲ ꓠꓯꓸꓼ ꓗꓪ ꓫꓸ ꓑꓬ ꓖꓴ ꓬꓰ ꓢꓴ ꓠꓬ ꓶꓼ ꓙꓳ ꓫꓵꓻ ꓙꓳˍ ꓡꓳ꓿ ꓬꓰ-ꓢꓴ ꓑ ꓫꓬꓼ ꓐꓴ ꓬꓲ ꓔꓯ ꓙꓳ ꓒꓴꓽ ꓮ ꓡꓲꓳ ꓐꓯ ꓠꓬ ꓬꓲ ꓔꓯ ꓛꓳ ꓒꓴꓽ ꓢꓴ ꓔꓯ ꓠꓽ ꓣꓱꓽ ꓟ ꓡꓳꓼ ꓟꓽ ꓗꓷ ꓡꓰ ꓝꓲ꓿ ꓡꓽ ꓢꓯꓹ ꓤ ꓠꓽ ꓜꓽ ꓓꓴ ꓟꓽ ꓡꓳꓼ ꓢꓲ ꓦꓯꓼ ꓟꓷꓼ ꓜꓲꓼˍ ꓟ ꓙꓳˍ ꓡꓳ꓿ ꓖꓳ ꓡꓱ ꓥ ꓟꓲ ꓬꓰ-ꓢꓴ ꓔꓯ ꓧꓪ ꓓꓲꓽ ꓢꓴ ꓠꓽ ꓙꓲˍ ꓟ ꓕꓲ ꓫꓵꓽˍ ꓟꓲ ꓟꓽ ꓡꓳꓼ ꓟꓽ ꓗꓷ ꓡꓰ꓿ ꓡꓯ ꓤ ꓠꓴ ꓐꓴ ꓥꓪ ꓔꓯ ꓠ ꓠꓹ ꓬꓰ-ꓢꓴ ꓔꓯ ꓙꓳ ꓒꓴꓽ ꓠꓹ ꓟ ꓠꓴ ꓪꓽ ꓔꓯ ꓥꓪ ꓟꓸ ꓖꓶˍ ꓠꓬꓲ ꓢꓯꓸ ꓟꓬ ꓐꓰ ꓜꓶꓻ ꓫꓵˍ ꓟ ꓔꓯ ꓠꓴ ꓢꓴ ꓗꓸ ꓛꓲ ꓛꓲ ꓡꓰ ꓔꓬ ꓟꓶ ꓠꓲꓹ ꓫꓵ ꓢꓴ ꓐꓴ ꓥꓶˍ ꓟ ꓟꓽ ꓫꓸ ꓕꓱ ꓠꓹ ꓟ ꓠꓴ ꓡ ꓛꓴ ꓔꓯ ꓙꓵꓽ ꓔ꓾ ꓗꓶꓸ ꓘꓶꓽ ꓟꓽ ꓣꓱꓽ ꓠꓹ ꓟ ꓠꓴ ꓟꓷꓽ ꓠꓷꓹ ꓔꓯ ꓗꓽ ꓔ꓿ ꓥꓶˍ ꓟ ꓗꓪ ꓐꓰ ꓦꓻ ꓙꓰ ꓢꓲ ꓙꓲˍ ꓟ ꓬꓰ꓾ ꓢꓲ ꓡꓲ ꓟ ꓔꓯ ꓧꓪ ꓢꓲ ꓗꓽ ꓙꓰ꓿ ꓪꓴ-ꓢ ꓬꓲ ꓟꓬ ꓢꓶꓽ ꓠꓬ ꓙꓵꓻ ꓫꓬꓹ ꓢꓴ ꓔꓯ ꓡꓳꓸ ꓔꓬ ꓢꓲ ꓬꓲ ꓠꓸ ꓑꓴꓷꓼ ꓟꓲ ꓬꓲ ꓪꓽ ꓘꓴˍ ꓟ ꓢꓯꓼ ꓔꓯ ꓠ ꓠꓹ ꓡꓳ꓿ ꓥꓶˍ ꓟ ꓬꓰ ꓢꓴ ꓔꓯ ꓠꓬ ꓟꓲ ꓠꓯ ꓗꓪ ꓬꓲ ꓪꓽ ꓔꓯ ꓚꓲꓸ ꓟꓶ ꓓꓴ ꓟꓽ ꓙꓳ ꓗꓷ ꓡꓰ ꓝꓲ ꓠꓹ ꓟ ꓪꓴ-ꓢ ꓠꓽ ꓬꓲ ꓪꓽ ꓔꓯ ꓔꓳꓹˍ ꓡꓳ꓿ ꓙꓵꓻ ꓫꓬꓹ ꓢꓴ ꓘꓴꓻ ꓓꓰꓽˍ ꓕꓯ ꓪꓴ-ꓢ ꓑ ꓙꓽ ꓢꓲ ꓫꓸ ꓙꓵ ꓟꓶꓽ ꓙꓲˍ ꓟ ꓮꓽ ꓙꓵ ꓗꓪ ꓐꓰ ꓬꓲ ꓪꓽ ꓔꓯ ꓚꓱꓹ ꓓꓳ ꓡ ꓡꓳ꓿ ꓪꓴ-ꓢ ꓠꓬ ꓠꓲꓹ ꓟ ꓐꓶꓽ ꓡꓰ ꓢꓴˍ ꓐꓰ ꓠꓲꓹ ꓥꓳ ꓢꓴ ꓔꓯ ꓠꓶꓽ ꓡ ꓢꓲ ꓚꓱꓹ ꓙ ꓡꓳ꓿ ꓬꓲ ꓪꓴꓽ ꓔꓳ ꓮꓽ ꓙꓵ ꓔꓯ ꓬꓲ ꓫꓸ ꓙꓽ ꓢꓲ ꓕꓲ ꓔꓴˍ ꓟꓲ ꓟꓽ ꓗꓳꓹ ꓡꓰ꓿ ꓥꓶˍ ꓟ ꓡꓰ ꓞꓳ ꓥꓶ ꓔꓯ ꓢꓰꓼˍ ꓥꓳ꓿ ꓥꓶˍ ꓟ ꓡꓰ ꓞꓳ ꓥꓶ ꓔꓯ ꓢꓰꓼˍ ꓥꓳ꓿ ꓙꓵꓻ ꓫꓬꓹ ꓢꓴ ꓔꓯ ꓠꓲꓹ ꓜꓳ ꓢꓴ ꓔꓯ ꓠꓬ ꓝꓱꓺ ꓐꓯ ꓞꓷꓹˍ ꓥꓳ꓿ ꓪꓴ-ꓢ ꓠꓬ ꓬꓲ ꓛꓳ ꓑꓸ ꓐꓴ ꓔꓯ ꓚꓱꓹ ꓙ ꓢꓲ ꓬꓲ ꓠꓲꓹ ꓗꓪ ꓫꓸ ꓑꓬ ꓖꓴ ꓬꓰ ꓢꓴ ꓮꓽ ꓟ ꓔꓯˍ ꓟꓲ ꓝꓱꓺ ꓟꓽ ꓐꓯ ꓞꓷꓹ꓿ ꓮ ꓟꓶ ꓵ ꓗ ꓟ ꓠꓬ ꓟꓴꓽ ꓖꓪ ꓕꓳ ꓶ ꓗꓪ ꓐꓰ ꓥ ꓡꓳ꓿ꓮ ꓘꓶ ꓙ ꓟ ꓪꓴ-ꓢ ꓐꓯ ꓘꓶ ꓠꓬ ꓬꓲ ꓬꓲ ꓙꓬ ꓢꓲ ꓛꓬ ꓟ ꓥꓳ꓿ ꓑ ꓙ ꓗꓳ ꓣꓳ ꓝꓮꓲ ꓚ ꓢꓲ ꓥ ꓟꓲ ꓔꓲ ꓒ ꓑꓲ-ꓔ ꓚꓳ ꓬꓳ ꓒꓴ ꓡꓰ ꓑꓰ ꓟꓸ ꓖꓶ ꓩꓴ ꓡ ꓟ ꓢꓲ ꓫꓸ ꓕꓳ ꓗꓪ ꓟ ꓡꓳ ꓒꓱ ꓐꓴ ꓚꓴ ꓔꓯ ꓠꓽ ꓠꓹ ꓕꓴ ꓬꓰ ꓡꓯ꓿ ꓠꓲꓹ ꓠꓴ ꓟ ꓮꓽ ꓐꓽ ꓮ ꓟ ꓮ ꓬꓲꓼ ꓠꓬꓲ ꓤ ꓮꓸ ꓝꓲ ꓠꓬꓲ ꓟ ꓐꓴ ꓠꓬꓲꓸ ꓠꓬꓲ ꓢꓲ ꓫꓬ ꓕꓳ ꓶ ꓗꓪ ꓟ ꓡꓳ ꓒꓱ ꓚꓱꓹ ꓓꓯ ꓟꓳꓸ ꓢꓪꓸ ꓟ ꓙꓲꓽ ꓗꓪ ꓠꓬ ꓬꓹ ꓕꓲ ꓠꓽ ꓡꓳ ꓒꓱ ꓚꓱꓹ ꓓꓯ ꓟꓳꓸ ꓢꓳ ꓓꓴ ꓬꓰ ꓡꓯ꓿ ꓬꓹ ꓕꓲ ꓠꓽ ꓐꓯ ꓟ ꓠꓬ ꓧꓪꓽ ꓒꓴ ꓫꓵꓽ ꓥꓳꓽ ꓗꓪ ꓙꓳ ꓠꓯ ꓯ-ꓓꓯ-ꓢꓲ ꓐꓯ ꓓꓴ ꓟ ꓥ ꓪ꓿ ꓕꓱ ꓟ ꓠꓬ ꓖꓶ ꓐꓯ ꓟ ꓦꓲ-ꓡꓲ ꓞꓳ ꓤ ꓐꓴ ꓡꓳ ꓒꓱ ꓥ ꓡꓳ꓿ ꓖꓶ ꓗꓴꓷꓼ ꓡꓳ ꓒꓱ ꓥ ꓡꓳ꓿ ꓢꓲ ꓫꓬ ꓕꓶꓻ ꓝꓲꓸ ꓗꓪ ꓣꓳ ꓛꓳꓽ ꓠꓬꓲ ꓠꓬ ꓝꓲ ꓓꓴ ꓕꓶꓻ 17 ꓕꓱ 16 ꓝꓲꓸ ꓗꓪ ꓐꓰ 34 ꓝꓲꓸ ꓗꓪ ꓛꓲ ꓝꓲ ꓓꓴ ꓒꓳ-ꓡꓳ ꓚꓱꓹ ꓓꓯ ꓟꓳꓸ ꓣꓳ ꓡꓳꓸ ꓟꓳꓻ ꓪ ꓓꓻ ꓡꓳ꓿ ꓳ-ꓣꓳ-ꓑ ꓕꓲ ꓛꓱꓽ ꓓꓯ ꓢꓲ ꓡꓳ ꓒꓱ ꓠꓯꓸꓼ ꓗꓪ ꓜꓶꓻ ꓟꓽ ꓓ ꓫꓵꓻ ꓖꓴ ꓡꓰˍ ꓟ ꓡꓳ ꓒꓱ ꓠꓯꓸꓼ ꓗꓪ ꓐꓽˍ ꓟ ꓡꓳ ꓒꓱ ꓕꓲ ꓟ ꓥ ꓐꓷ꓿ ꓠꓬꓲꓸ ꓠꓬꓲ ꓣꓳ ꓟꓳꓻ ꓪ ꓓꓻˍ ꓟ ꓬꓹ ꓕꓲ ꓠꓽ ꓡꓳ ꓒꓱ ꓠꓬ 3000 ꓘꓳꓼ ꓛꓲ ꓡꓳꓹ ꓫꓵꓽ ꓡꓳ ꓒꓱ ꓥ ꓐꓷ ꓥ꓿ ꓕꓱ ꓟ ꓡꓳ ꓒꓱ ꓠꓬ ꓢꓲ ꓒꓽ ꓬꓰ-ꓢꓴ ꓟꓽ ꓛꓲ ꓡ ꓗꓸ ꓕꓯ ꓗꓪ 1000 ꓘꓳꓼ ꓐꓰ ꓢꓲ ꓒꓽ ꓬꓰ-ꓢꓴ ꓛꓲ ꓡ ꓗꓪ ꓛꓲ ꓟꓬꓱꓺ ꓮꓽ ꓘꓶꓸ ꓙꓳˍ ꓟ ꓡꓳ ꓒꓱ ꓕꓲ ꓟ ꓥ ꓟ ꓡꓰ ꓐꓰ ꓟꓽ ꓞꓲ ꓦꓲ-ꓡꓲ ꓐꓯˍ ꓟ ꓖꓶ ꓞꓳ ꓤ ꓐꓴ ꓡꓳ ꓒꓱ ꓮꓽ ꓙꓵ ꓠꓯꓸꓼ ꓗꓪ ꓟꓽ ꓓ ꓟꓬꓱꓺ ꓙꓳˍ ꓟ ꓡꓳ ꓒꓱ ꓕꓲ ꓟ ꓥ ꓐꓷ꓿ ꓕꓱ ꓕꓲ ꓘꓴꓸ ꓗꓪ ꓬꓲ ꓪꓽ ꓡꓲꓽ ꓒꓲꓼ ꓚꓱꓹ ꓙꓵꓽ ꓗ ꓚꓱꓹ ꓕꓱ ꓡꓱ ꓫꓵꓽ ꓮꓽ ꓙꓵ ꓔꓯ ꓣꓳꓽ ꓡꓳꓸ ꓟꓳꓻ ꓪ ꓓꓻ ꓡꓳ꓿ ꓕꓱ ꓕꓲ ꓘꓴꓸ ꓗꓪ ꓠꓬ ꓢꓲ ꓒꓽ ꓬꓰ-ꓢꓴ ꓟꓽ ꓛꓲ ꓡ ꓢꓲꓽ ꓗꓸ ꓕꓯ ꓗꓪ 3000 ꓘꓳꓼ ꓛꓲ ꓗꓪ ꓚꓴˍ ꓡꓰ ꓞꓳ ꓤ ꓮꓽ ꓟꓬꓹ ꓔꓬ ꓟ ꓡꓳ ꓒꓱ ꓕꓱ ꓡꓰ ꓗ ꓡꓳ ꓫꓵꓽ ꓐꓷ ꓥ꓿ ꓖꓳ ꓡꓱ ꓢꓲ ꓠꓬꓲ ꓕꓱ ꓕꓲ ꓘꓴꓸ ꓗꓪ ꓔꓬ ꓢꓴ ꓠꓬ ꓞꓽ ꓞꓽ ꓐꓰ ꓪꓴꓽ ꓡ ꓟꓴ ꓡ ꓟ ꓮꓽ ꓟꓬꓹ ꓙꓳˍ ꓐꓷ꓿ ꓞꓳ ꓤ ꓪꓴꓽ ꓡ ꓟꓴ ꓡ ꓟ ꓓꓰꓽ ꓟꓽ ꓞꓲ ꓫꓬꓹ ꓔ ꓟ ꓦꓲ ꓥ ꓟꓲ ꓟꓬꓽ ꓠꓬꓲ ꓐꓶꓹ ꓠꓬꓲ ꓪꓴꓽ ꓡ ꓟꓴ ꓡ ꓟ ꓔꓯ ꓡꓳꓸ ꓟꓳˍ ꓡꓳ꓿ ꓖꓳ ꓡꓱ ꓢꓲ ꓟꓲ-ꓓꓷ-ꓮꓲ-ꓛ ꓐꓯˍ ꓟ AD 400 ꓘꓳꓼ ꓗꓪ ꓚꓳꓸ ꓠꓲ AD 1500 ꓘꓳꓼ ꓛꓲ ꓠꓬꓲꓽ ꓗꓴꓸ ꓚ ꓗꓪ ꓠꓬ ꓑꓮꓲ-ꓜ-ꓔꓲ ꓪꓸ ꓔꓲ ꓐꓴ ꓡꓰ ꓙꓲˍ ꓟ ꓡꓯꓼ ꓒꓯꓹ ꓗꓪ ꓕꓱ ꓡꓰ ꓛꓲ ꓣꓳ ꓫꓵꓽ ꓐꓷ ꓥ꓿ ꓖꓳ ꓕꓲ ꓙꓵꓹ ꓗꓪ ꓕꓲ ꓠꓬꓲ ꓡꓰ ꓕꓲ ꓠꓬꓲ ꓪꓴꓽ ꓡ ꓟꓴ ꓡ ꓟ ꓔꓯ ꓡꓳꓸ ꓟꓳˍ ꓡꓳ꓿ ꓖꓳ ꓕꓲ ꓙꓵꓹ ꓗꓪ ꓙꓲ-ꓢꓴ ꓢꓲ ꓜꓽ ꓐꓴˍ ꓐꓰ ꓟꓴ-ꓢꓲ-ꓡꓲ ꓐꓴ ꓠꓬꓲꓽ ꓗꓴꓸ ꓚ ꓗꓪ ꓢꓰꓼ ꓡꓯꓽ ꓧꓳ ꓓꓶꓽ ꓡꓯꓽ ꓧꓳˍ ꓟ ꓥ ꓟꓲ ꓮꓽ ꓟꓬꓹ ꓗ ꓡꓳ ꓫꓬꓼ ꓐꓷ ꓥ꓿ ꓖꓳ ꓟ ꓡꓰ ꓟꓽ ꓞꓲ ꓕꓱ ꓕꓲ ꓘꓴꓸ ꓗꓪ ꓑꓮꓲ-ꓜ-ꓔꓲ ꓐꓴ ꓙꓲꓽ ꓔꓬ ꓟ ꓙꓲꓽ ꓗꓪ ꓠꓬ ꓲ-ꓔ-ꓡꓲ ꓞꓳ ꓤ ꓐꓴ ꓶꓻ ꓡꓰ ꓬꓰˍ ꓟ ꓗꓪ ꓐꓰ ꓥ ꓟꓲ ꓮꓽ ꓟꓬꓹ ꓕꓱ ꓡꓰ ꓪꓴꓽ ꓡ ꓟꓴ ꓡ ꓪꓴ ꓫꓬꓼ ꓐꓷ ꓥ꓿ ꓖꓳ ꓟ ꓓꓳ ꓡꓰ ꓠꓬ ꓮꓳ-ꓔꓳ-ꓟ ꓮꓯ-ꓑ-ꓣ ꓐꓯˍ ꓟ ꓮꓳ-ꓔꓳ-ꓟ ꓪꓸ ꓔꓲ ꓐꓴ ꓡꓰ ꓙꓲˍ ꓟ ꓙꓲ ꓕꓱ ꓡꓱ ꓫꓵꓽ ꓗꓷ ꓡꓰ ꓐꓷ ꓥ꓿ ꓖꓳ ꓡꓱ ꓢꓲ ꓠꓲ ꓮꓳ-ꓔꓳ-ꓟ ꓪꓸ ꓔꓲ ꓐꓴ ꓡꓯꓼ ꓒꓯꓹ ꓗꓪ ꓚꓳꓸ ꓠꓲ 1800 ꓘꓳꓼ ꓙ ꓡꓰ ꓕꓯ ꓖꓶ ꓞꓳ ꓤ ꓐꓴ ꓠꓬ ꓚꓲ ꓛꓬ ꓗꓴꓷꓼ ꓔꓯ ꓚꓲ ꓛꓬ ꓙꓲˍ ꓟ ꓙꓲꓽ ꓪꓽ ꓟꓶ ꓡꓰ ꓐꓷ꓿ ꓖꓳ ꓡꓱ ꓢꓲ ꓠꓬꓲ ꓬ-ꓕꓲ-ꓠ ꓡꓳ ꓒꓱ ꓥ ꓟꓲ ꓟꓬꓽ ꓠꓬꓲ ꓐꓷ ꓠꓬꓲ ꓪꓴꓽ ꓡ ꓟꓴ ꓡ ꓡꓳ꓿ ꓕꓱ ꓕꓲ ꓘꓴꓸ ꓗꓪ ꓟꓲ-ꓢꓲ-ꓔꓳ ꓐꓯˍ ꓟ ꓬꓸ ꓡꓳ ꓓꓰ ꓡꓰ ꓫꓬꓹ ꓦ ꓟ ꓜꓲ ꓘꓴ ꓕꓱ ꓡꓱ ꓫꓵꓽ꓾ ꓬꓸ ꓡꓳ ꓓꓰ ꓡꓰ ꓫꓬꓹ ꓟ ꓦꓲ ꓕꓱ ꓡꓱ ꓫꓵꓽ ꓮꓽ ꓟꓬꓹ ꓔꓯ ꓣꓳꓽ ꓟꓳꓻ ꓪ ꓓꓽ ꓡꓳ꓿ ꓬ-ꓕꓲ-ꓠ ꓡꓳ ꓒꓱ ꓠꓬ ꓦꓲ-ꓡꓲ-ꓳ-ꓠꓲ-ꓔꓲ ꓙꓲ ꓗꓪ ꓠꓬ ꓮ-ꓘꓳ-ꓑꓳ-ꓡꓲ ꓐꓯˍ ꓟ ꓟꓴˍ ꓟ ꓪꓽ ꓜꓱꓽ ꓗꓪ ꓙꓳˍ ꓟ ꓦꓲ ꓔꓯ ꓠꓬ ꓖꓳ ꓕꓲ ꓙꓲ ꓗꓪ ꓫꓬꓹ ꓪ ꓫꓬꓼ ꓐꓷ꓿ ꓖꓳ ꓡꓱ ꓢꓲ ꓠꓬꓲ ꓢꓲ ꓒꓽ ꓬꓰ-ꓢꓴ ꓟꓽ ꓛꓲ ꓡ ꓢꓲ ꓗꓸ ꓕꓯ ꓗꓪ 400 ꓘꓳꓼ 300 ꓘꓳꓼ ꓕꓱ ꓕꓲ ꓙꓲ ꓗꓪ ꓫꓬꓹ ꓪ ꓫꓬꓼ ꓐꓷ ꓥ꓿ ꓕꓱ ꓟ ꓪꓽ ꓜꓱꓽ ꓗꓪ ꓫꓬꓹ ꓦ ꓟ ꓠꓬ ꓡꓳ ꓔ 12 ꓕꓶꓻ ꓙꓳˍ ꓟ ꓥ ꓐꓷ꓿ ꓗꓸ ꓕꓯ ꓕꓲ ꓞꓲꓼ ꓗꓪ ꓢꓲ-ꓒꓲ-ꓢꓴ ꓐꓯˍ ꓟ ꓬꓲꓽ ꓟ ꓡꓳ ꓠꓬ ꓬ-ꓕꓲ-ꓠ ꓡꓳ ꓒꓱ ꓗꓪ ꓑ ꓕꓲ ꓗꓪ ꓬꓲꓻ ꓫꓬꓼ ꓐꓷ ꓥ꓿ ꓬ-ꓕꓲ-ꓠ ꓡꓳ ꓒꓱ ꓠꓬ ꓙꓲ-ꓠꓲ ꓠꓯꓸꓼ ꓗꓪ ꓟꓽ ꓓ ꓬꓴ ꓚꓬꓸ ꓟ ꓡꓳ ꓒꓱ ꓕꓲ ꓟ ꓥ ꓐꓷ꓿ ꓖꓳ ꓕꓲ ꓘꓴꓸ ꓗꓪ ꓠꓬ ꓦꓲ-ꓡꓲ ꓞꓳ ꓤ ꓐꓴ ꓬꓲ ꓪꓽ ꓪꓽ ꓘꓴˍ ꓟ ꓪꓴꓸ ꓓꓵ ꓕꓵꓼˍ ꓟ ꓠꓲꓽ ꓤ ꓠꓲꓽ ꓐꓬꓱꓽ ꓕꓱ ꓡꓱ ꓫꓵꓽ ꓮꓽ ꓟꓬꓹ ꓙꓳ ꓫꓵꓽ ꓥ ꓐꓷ ꓥ꓿ ꓟꓬꓽ ꓠꓬꓲ ꓐꓶꓸ ꓠꓬꓲ Temple of Athena ꓐꓯ ꓠꓴ ꓟ ꓠꓬ ꓮꓽ ꓘꓶꓸ ꓟꓬꓱ ꓙꓳˍ ꓟ ꓕꓲ ꓔꓶꓸ ꓥ ꓐꓷ꓿ ꓠꓬꓲꓸ ꓠꓬꓲ ꓠꓬ ꓑ-ꓕꓯ-ꓠꓳ ꓐꓲ ꓕꓱ ꓡꓰ ꓟꓬꓱ ꓖꓶ ꓔ ꓟ ꓙꓳ ꓐꓷ꓿ ꓢꓲꓽ ꓫꓬ ꓕꓶꓽ ꓗꓪ ꓠꓬ ꓝꓲ ꓓꓴ ꓒꓳ-ꓡꓳ ꓠꓬ ꓕꓱ ꓕꓲ ꓘꓴꓸ ꓮ-ꓕꓲ-ꓠ ꓐꓯˍ ꓟ ꓠꓯꓸꓼ ꓗꓪ ꓛꓲ ꓡ ꓕꓯ ꓦꓲ-ꓡꓲ ꓞꓳ ꓤ ꓐꓴ ꓦ ꓡꓱ ꓔꓬ ꓟ ꓠꓲꓽ ꓐꓬꓱꓽ ꓮꓽ ꓟꓬꓹ ꓔꓯ ꓝꓲ ꓓꓴ ꓒꓲ-ꓕꓱ ꓠꓬ ꓡꓳꓸ ꓟꓳˍ ꓡꓳ꓿ ꓖꓳ ꓡꓱ ꓢꓲ ꓠꓬꓲ ꓕꓲ ꓔꓶꓸ ꓗꓪ ꓠꓬ ꓟꓬꓱ ꓟꓽ ꓢꓷꓸ ꓔ ꓟ ꓪꓴ-ꓢ ꓐꓲ ꓐꓳ ꓔ ꓟ ꓕꓲ ꓔꓶꓸ ꓙꓳˍ ꓐꓷ꓿ ꓖꓳ ꓕꓲ ꓘꓴꓸ ꓗꓪ ꓥ ꓟꓲ ꓞꓳ ꓤ ꓮꓽ ꓟꓬꓹ ꓠꓬ ꓔꓲ ꓓꓴ ꓮꓽ ꓟꓬꓹ ꓔꓲ ꓢꓷꓸ ꓪꓽ ꓘꓴˍ ꓟ ꓔꓯ ꓡꓳꓸ ꓟꓳˍ ꓡꓳ꓿ ꓖꓳ ꓕꓯ ꓝꓲ ꓓꓴ ꓒꓳ-ꓡꓳ ꓠꓬ ꓮ ꓡꓲ ꓐꓯ ꓥ ꓐꓯ꓾ ꓬ-ꓕꓲ-ꓠ ꓞꓳ ꓤ ꓐꓴ ꓠꓴ ꓪꓽ ꓠꓬ ꓙꓲ ꓠꓲꓹ ꓮꓽ ꓘꓶꓸ ꓙꓳ ꓢꓴ ꓥ ꓐꓷ꓿ ꓠꓴ ꓪꓽ ꓔꓯ ꓥꓪ ꓒꓵꓽ ꓗ ꓬꓰˍ ꓥꓳ꓿ ꓬꓲ ꓠꓬꓲ ꓥꓪ ꓡ ꓟ ꓠꓬ ꓮꓸ ꓫꓵ ꓐꓱ ꓶ ꓡ ꓥ ꓐꓯ ꓠꓬ ꓠꓴ ꓪꓽ ꓡꓰ ꓟꓬꓱ ꓟꓽ ꓢꓷꓸ ꓔ ꓟ ꓪꓴ-ꓢ ꓐꓯˍ ꓟ ꓖꓳ ꓟ ꓪꓴ-ꓢ ꓚꓱꓹ ꓔꓯ ꓟꓳꓸ ꓥꓪ ꓚ ꓠꓹ ꓟ ꓐꓱ ꓶ ꓡ ꓟ ꓥ ꓡꓳ꓿ ꓟꓬꓱ ꓟꓽ ꓢꓷꓸ ꓟ ꓪꓴ-ꓢ ꓐꓯˍ ꓟ ꓠꓬ ꓠꓱꓸ ꓐꓯꓼ ꓟꓽ ꓥ꓿ ꓕꓲ ꓞꓲꓼ ꓕꓲ ꓑ ꓟ ꓚꓰꓼ ꓢꓴ ꓢꓲ ꓒꓽ ꓪꓴ-ꓢ ꓥ ꓡꓳ꓿ ꓖꓳ ꓟ ꓚꓱꓹ ꓔꓯ ꓟꓳꓸ ꓠꓴ ꓪꓽ ꓔꓯ ꓚ ꓟꓸ ꓖꓶ ꓠꓹ ꓟ ꓠꓬꓲꓸ ꓠꓬꓲ ꓓꓴ ꓗꓪ ꓡ ꓟ ꓥ ꓡꓳ ꓐꓰ ꓕꓱ ꓡꓱ ꓝꓲ ꓓꓴ ꓒꓳ-ꓡꓳ ꓡꓰ ꓐꓯˍ ꓟ ꓕꓲ ꓔꓶꓸ ꓠꓬ ꓕꓱ ꓕꓲ ꓔꓶꓸ ꓥ ꓡꓳ꓿ ꓖꓳ ꓟ ꓡꓰ ꓟꓽ ꓞꓲ ꓕꓱ ꓕꓲ ꓘꓴꓸ ꓗꓪ ꓣꓳꓽ ꓛꓲ ꓠꓬ ꓠꓬ ꓣꓳ ꓛꓳꓽ ꓓ ꓟ ꓬꓲ ꓔꓶꓸ ꓮꓽ ꓟꓬꓹ ꓕꓱ ꓡꓰ ꓙꓳˍ ꓐꓷ꓿ ꓣꓳ-ꓟ ꓪꓸ ꓔꓲ ꓣꓱꓽ ꓕꓯ ꓬꓲꓻ ꓦ ꓟ ꓔꓶꓸ꓾ ꓐꓯ-ꓜ-ꓔꓲ ꓕꓲ ꓞꓲꓼ ꓗꓪ ꓬꓲꓻ ꓦ ꓟ ꓔꓶꓸ꓾ ꓳ-ꓔꓳ-ꓟ ꓕꓲ ꓞꓲꓼ ꓗꓪ ꓬꓲꓻ ꓦ ꓟ ꓔꓶꓸ ꓕꓱ ꓡꓰ ꓛꓳꓽ ꓔꓶꓸ ꓮꓽ ꓟꓬꓹ ꓙꓳˍ ꓟ ꓛꓳꓽ ꓖꓴ ꓟꓽ ꓓ ꓟ ꓡꓳ ꓒꓱ ꓕꓲ ꓟ ꓥ ꓐꓷ꓿ ꓖꓳ ꓟ ꓑꓶꓸ ꓓꓴ ꓠꓲ ꓕꓱ ꓟ ꓡꓳ ꓒꓱ ꓠꓬ ꓙꓲ-ꓢꓴ ꓢꓲ ꓤ ꓐꓴ ꓥ ꓟꓲ ꓛꓳꓽ ꓓ ꓟ ꓬꓲ ꓔꓶꓸ ꓕꓲ ꓔꓶꓸ ꓥ ꓐꓷ ꓥ꓿ ꓚ ꓟꓲꓽ ꓓꓯ ꓕꓱ ꓕꓲ ꓗꓴꓸ ꓗꓪ ꓠꓽ ꓢꓲ ꓓꓴ ꓥꓳ꓿ ꓦ ꓘꓳ ꓢꓲ ꓙꓬ ꓡꓳ꓿ ꓟꓽ ꓟꓳꓻ ꓡꓯꓽ ꓘꓳ ꓟꓽ ꓟꓴ ꓫꓴ ꓢꓲ ꓙꓬ ꓡꓳ ꓧꓪ ꓧꓪ ꓔꓬ ꓡ ꓮ ꓡꓲ ꓗꓪ ꓥ ꓐꓯ ꓖꓶ ꓡꓯ꓿ ꓥꓪ ꓔꓯ ꓠꓴ ꓟꓲ ꓡꓲ ꓗꓷ ꓟꓲ ꓠꓴ ꓔꓯ ꓥꓪ ꓟꓲ ꓡꓲ ꓗꓷ ꓟ ꓔꓯ ꓬꓲ ꓟꓬ ꓦ ꓘꓳ ꓢꓲ ꓙꓬ ꓡꓳ꓿ ꓬꓲ ꓟꓬ ꓦ ꓘꓳ ꓢꓲ ꓙꓬ ꓡꓳ꓿ ꓕꓱ ꓕꓲ ꓑꓹ ꓗꓪ ꓥ ꓟꓲ ꓢꓲ-ꓢꓲ-ꓡꓲ-ꓬ ꓘꓴ ꓢꓲ ꓟꓲ ꓡꓲ ꓧꓪ ꓗꓴꓸ ꓓꓴ ꓔꓬ ꓢ ꓓꓴ ꓚꓴ ꓔꓯ ꓐꓯ ꓟ ꓖꓴ ꓩꓴ ꓡ ꓥꓳ꓿ ꓠꓲꓹ ꓠꓯꓹ ꓟ ꓬꓲꓼ ꓤ ꓠꓬꓲ ꓤ ꓐꓴ ꓮꓽ ꓙꓵ ꓔꓯ ꓧꓪ ꓧꓪ ꓕꓱ ꓕꓲ ꓠꓽ ꓧꓪ ꓗꓴꓸ ꓓꓴ ꓔꓬ ꓢ ꓓꓴ ꓚꓴ ꓔꓯ ꓐꓯ ꓟꓴ ꓖꓽ ꓟ ꓙꓴ ꓗꓪ ꓐꓰ ꓝꓮꓲ ꓕꓲ ꓧꓪ ꓘꓳ ꓣꓴ ꓩꓴ ꓡ ꓥꓳ꓿ ꓠꓬꓲ ꓠꓬꓲ ꓗꓪ ꓠꓬ ꓟꓵ ꓓꓵ ꓗꓷ ꓗꓸ ꓠꓯ ꓣꓳ ꓧꓪ ꓗꓴꓸ ꓓꓴ ꓔꓬ ꓢ ꓓꓴ ꓚꓴ ꓗꓪ ꓮ ꓡꓲ ꓫꓵ ꓘꓶꓻ ꓡꓶ ꓓꓴ ꓙꓳ ꓡ ꓡ ꓐꓰ ꓟ ꓚꓴ ꓔꓯ ꓐꓯ ꓟ ꓖꓴ ꓩꓴ ꓡ ꓥꓳ꓿ ꓬꓲꓼ ꓤ ꓠꓬꓲ ꓤ ꓐꓴ ꓟꓬ ꓟꓸ ꓗꓴꓷꓼ ꓗꓪ ꓗꓴꓸ ꓡ ꓟ 3 ꓦ 28 ꓠꓬꓲ ꓟꓳꓼ ꓡꓳ ꓕꓲ ꓙꓵꓻ ꓗ ꓡꓯꓼ ꓖ ꓝꓲ ꓕꓯ 7.7 ꓬꓲ ꓢꓯꓼ ꓙꓳˍ ꓟ ꓟꓵ ꓜꓴꓽ ꓕꓲ ꓟ ꓙꓵꓹ ꓗꓷ ꓟꓵ ꓓꓵ ꓗꓷ ꓠꓬꓲ ꓫꓵꓻ ꓗꓷ ꓢꓴ ꓠꓬ 3000 ꓣꓳ ꓟꓽ ꓞꓲ ꓙꓳ ꓡ ꓔꓬ ꓟ ꓝꓮꓲ ꓠꓬ ꓠꓻ ꓓꓴ ꓓꓴ ꓡꓰ ꓢꓴ ꓥ ꓟꓲ ꓮꓽ ꓟꓬꓹ ꓙꓳ ꓢꓲ ꓠꓬꓲ ꓮꓽ ꓟꓶ ꓗꓪ ꓞꓲ ꓧꓪꓸ ꓟꓽ ꓟꓶ ꓡꓰ ꓢꓴ ꓥ ꓟꓲ 200 ꓣꓳ ꓟꓽ ꓞꓲ ꓙꓳ ꓔꓬ ꓡꓳ ꓐꓯ ꓟ ꓔꓯ ꓣꓳ ꓑ ꓙꓽ ꓪ ꓡꓳ꓿ ꓕꓱ ꓟ ꓠꓬ ꓫꓵꓻ ꓟꓳ ꓗꓳ ꓓꓴ ꓔꓯ ꓟꓳ ꓗꓷ ꓟ ꓔꓯ ꓡꓰ ꓵ ꓔ ꓟ ꓥ ꓡꓳ꓿ ꓢꓷꓸ ꓢꓴ ꓐꓴ ꓕꓲ ꓐꓱ ꓡꓰ ꓐꓯ ꓟ ꓠꓬ ꓫꓵꓻ ꓢꓴ ꓠꓬ 800 ꓣꓳ ꓞꓲ ꓙꓳ ꓡ ꓓꓴ ꓥꓳ ꓐꓰ ꓐꓯ ꓔꓬ ꓗꓪ ꓡꓳ꓿ ꓟꓵ ꓓꓵ ꓗꓷ ꓟ ꓟꓵ ꓐꓴ ꓠꓬ ꓟꓯꓼ-ꓓꓽ-ꓡꓰ꓾ ꓢꓲ-ꓗꓷ꓾ ꓔꓳ-ꓙꓲ꓾ ꓲ-ꓡꓲ꓾ ꓮꓳ-ꓐꓯ꓾ ꓚꓬꓴ-ꓒꓬꓴ꓾ ꓒꓬꓴ꓾ ꓠꓯ-ꓑꓲ-ꓓꓳ꓾ ꓑꓬꓳ-ꓒꓴꓷ꓾ ꓝꓮꓲ ꓠꓱꓸ ꓐꓯꓼ ꓡꓳ ꓒꓱ ꓮꓽ ꓟꓬꓹ ꓗꓪ ꓥ ꓟꓲ ꓟꓵ ꓓꓵ ꓟꓵ ꓜꓴ ꓙꓱ ꓬꓯꓼ ꓗꓷ ꓠꓬꓲ ꓦꓲ ꓮꓽ ꓟꓬꓹ ꓐꓱ ꓙꓰ ꓢꓲ ꓠꓬꓲ ꓞꓳ ꓤ ꓥ ꓟꓲ ꓮꓽ ꓟꓬꓹ ꓫꓵꓻ ꓢꓴ ꓫꓵꓻ ꓠꓻ ꓓꓴ ꓓꓴ ꓡꓰ ꓢꓴ ꓓꓴ ꓡꓰ ꓕꓱ ꓡꓱ ꓒꓬꓱꓼ ꓗꓷ ꓟ ꓥ ꓡꓳ꓿ ꓮꓽ ꓘꓶꓸ ꓠꓲꓹ ꓟ ꓫꓸ ꓓꓴ ꓥꓳ꓿ ꓩꓽ ꓔ ꓟꓽ ꓐ ꓡ ꓧꓶꓸ ꓕꓯ ꓡꓰ ꓤ ꓟꓳ ꓔ ꓟꓽ ꓐ ꓡ ꓟ ꓫꓵꓽ ꓪꓴ ꓕꓲ ꓟ ꓥ ꓟ ꓟꓵ ꓓꓵ ꓟꓵ ꓜꓴ ꓚꓵˍ ꓟ ꓑꓶꓸ ꓓꓴ ꓠꓻ ꓓꓴ ꓓꓴ ꓡꓰˍ ꓟ ꓐꓰ ꓢꓯꓼ ꓟꓬ ꓞꓶꓻ ꓗꓷ ꓟ ꓠꓬ ꓐꓱ ꓞꓰꓻ ꓡ ꓘꓪꓽ ꓞꓰꓻ ꓡ ꓟ ꓚ ꓢꓲ ꓶꓻ ꓤ ꓑꓶꓸ ꓓꓴ ꓖꓳ ꓓꓱ ꓗꓪ ꓠꓻ ꓡꓰˍ ꓟ ꓑꓶꓸ ꓓꓴ ꓥ ꓡꓳ ꓐꓰ ꓐꓯ ꓔ ꓡꓳ꓿ ꓟꓵꓽ ꓓꓴ ꓔꓬ ꓕꓯ ꓕꓶꓻ ꓕꓶꓻ ꓡꓰ ꓟꓽ ꓫꓬꓻ ꓔ ꓟ ꓦꓲ ꓘꓴꓽ ꓠꓯꓸꓼ ꓗꓪ ꓔꓬ ꓢꓴ ꓠꓬ ꓟꓬꓽ ꓠꓬꓲ ꓠꓻ ꓡꓰˍ ꓟ ꓥ ꓡꓳ꓿ ꓟꓵꓽ ꓓꓴ ꓟꓵꓽ ꓜꓴꓽ ꓚꓱꓹ ꓕꓯ ꓪꓳꓽ ꓔꓳ ꓘꓳꓹ ꓡꓰˍ ꓟ ꓕꓯꓹ ꓟ ꓕꓲ ꓫꓵꓽ ꓫꓵꓽ ꓐꓰ ꓖꓳ ꓓꓱ ꓗꓪ ꓗꓸ ꓬꓯꓼ ꓡꓰ ꓗꓸ ꓙ ꓙꓰˍ ꓟ ꓬꓲ ꓗꓴ ꓜꓲ ꓠꓻ ꓡꓰˍ ꓟ ꓮꓸ ꓔꓳꓸ ꓐꓬꓽˍ ꓟ ꓪꓴꓸ ꓓꓵ ꓗꓪ ꓬꓯꓼ ꓡꓰ ꓢꓲ ꓪꓴꓸ ꓠꓶꓸ ꓔꓯ ꓐꓬꓽ ꓡꓰ ꓝꓲˍ ꓟ ꓕꓱ ꓡꓱ ꓫꓵꓽ ꓒꓬꓱꓼ ꓡ ꓡꓳ꓿ ꓟꓵꓽ ꓜꓴꓽ ꓚꓱꓹ ꓗꓷ ꓟ ꓑꓶꓸ ꓓꓴ ꓝꓸ ꓢꓲ ꓗꓸ ꓠꓯꓸ ꓢꓲ ꓗꓪ ꓒꓬꓱꓼ ꓡ ꓟ ꓠꓬ ꓬꓲꓻ ꓙꓬ ꓙꓵꓽ ꓬꓲꓻ ꓙꓬ ꓟꓶ ꓡ ꓟ ꓪꓴꓸ ꓠꓬꓲ ꓬꓲꓻ ꓙꓬ ꓛꓸ ꓫꓬꓼ ꓟ ꓬꓲꓻ ꓙꓬ ꓘꓴꓽ ꓗꓪ ꓟꓶ ꓤ ꓔꓬ ꓪ ꓟ ꓑꓶꓸ ꓓꓴ ꓖꓳ ꓓꓱ ꓗꓪ ꓞꓻ ꓢꓯꓼ ꓕꓲ ꓡꓰ ꓬꓯꓼ ꓡꓰˍ ꓟ ꓓꓳꓼ ꓜꓴˍ ꓟ ꓕꓲ ꓫꓵꓽ ꓫꓵꓽ ꓟꓽ ꓫꓸ ꓟ ꓕꓲ ꓙꓵꓽ ꓙꓵꓽ ꓐꓰ ꓔꓳꓹ ꓜꓳꓽ ꓪ ꓟ ꓑꓶꓸ ꓓꓴ ꓢꓯꓼ ꓦ ꓙꓴ ꓔꓯ ꓟꓳꓸ ꓠꓻ ꓒꓬꓱꓼ ꓡ ꓟ ꓔꓯ ꓤ ꓟꓳ ꓠ ꓗꓹ ꓟ ꓥ ꓡꓳ꓿ ꓟꓵꓽ ꓜꓴꓽ ꓚꓱꓹ ꓟ ꓟꓵꓽ ꓗꓪ ꓔꓬ ꓢꓴ ꓐꓴ ꓔꓯ ꓠꓬ ꓕꓱ ꓡꓱ ꓫꓵꓽ ꓒꓬꓱꓼ ꓡ ꓡꓳ꓿ ꓠꓻ ꓓꓴ ꓑ ꓗꓪ ꓐꓶꓽ ꓓꓰ ꓓꓵꓽ ꓡꓰˍ ꓟ ꓟꓵꓽ ꓓꓴ ꓗꓷ ꓟ ꓑꓶꓸ ꓓꓴ ꓠꓻ ꓓꓴ ꓓꓳ ꓡꓰ ꓢꓴ ꓐꓴ ꓠꓬ ꓠꓻ ꓓꓴ ꓑ ꓗꓪ ꓐꓶꓽ ꓓꓰ ꓟꓽ ꓓꓵꓽ ꓡꓰ ꓠꓽ ꓤ ꓟꓳ ꓠ ꓔ ꓡꓳ꓿ ꓠꓻ ꓫꓬꓹ ꓟꓽ ꓟꓶ ꓟ ꓝꓮꓲ ꓟꓽ ꓫꓬꓻ ꓗꓷ ꓡꓰˍ ꓟ ꓬꓲ ꓫꓵꓽ ꓬꓲ ꓙꓰ ꓐꓶꓽ ꓓꓰ ꓓꓯꓹ ꓟ ꓬꓲꓻ ꓙꓬ ꓑꓱꓸ ꓛꓵꓽ ꓕꓱ ꓡꓱ ꓫꓵꓽ ꓔꓯ ꓕꓲ ꓪꓺꓼ ꓡꓰ ꓠꓬꓲ ꓠꓻ ꓓꓴ ꓑ ꓗꓪ ꓐꓶꓽ ꓓꓰ ꓓꓵꓽ ꓡꓰ ꓗꓴˍ ꓡꓳ꓿ ꓬꓲ ꓑ ꓗꓪ ꓐꓶꓽ ꓓꓰ ꓓꓵꓽ ꓡ ꓟ ꓪꓴꓸ ꓠꓬꓲ ꓬꓲ ꓑ ꓟꓲ ꓡꓲ ꓟꓽ ꓓ ꓟ ꓬꓲ ꓑ ꓟꓲ ꓡꓲ ꓢ ꓟ ꓫꓵꓽ ꓗꓪ ꓬꓲ ꓓꓳꓼ ꓒꓬꓱꓼ ꓡꓰˍ ꓟ ꓮꓽ ꓘꓶꓸ ꓢ ꓡꓰˍ ꓕꓯ ꓞꓳ ꓒꓯꓹ ꓡꓯꓼ ꓒꓯꓹ ꓓꓶ ꓪ ꓡꓰˍ ꓗꓪ ꓞꓲ ꓗꓷ ꓡꓰ ꓗꓴˍ ꓡꓳ꓿ ꓝꓮꓲ ꓠꓻ ꓔꓯ ꓟꓽ ꓫꓸ ꓗꓷ ꓕꓯ ꓠꓽ ꓫꓬꓹ ꓗꓪ ꓞꓲ ꓗꓷ ꓡꓰˍ ꓡꓳ꓿ ꓬꓲ ꓑ ꓗꓪ ꓐꓶꓽ ꓓꓰ ꓓꓵꓽ ꓡꓰˍ ꓟ ꓪꓴꓸ ꓠꓬꓲ ꓟꓰꓹ ꓘꓦꓲ ꓑꓳꓸ ꓠꓬ ꓠꓬꓽ ꓠꓬꓲ ꓒꓬꓱꓼ ꓡꓰ ꓗꓴˍ ꓟ ꓥ ꓡꓳ ꓐꓰ ꓢꓲ ꓪꓽ ꓡꓳ꓿ ꓠꓻ ꓓꓴ ꓓꓴ ꓡꓰ ꓢꓴ ꓐꓴ ꓠꓬ ꓟꓰꓹ ꓘꓦꓲ ꓑꓳꓸ ꓐꓶꓽ ꓓꓰ ꓗ ꓠꓯꓹ ꓞꓲ ꓗꓸ ꓠ ꓔ ꓡꓳ ꓐꓰ ꓢꓲ ꓪꓽ ꓡꓳ꓿ ꓬꓲ ꓑ ꓓꓴ ꓡꓰ ꓗꓸ ꓠꓯꓹ ꓠꓻ ꓔꓯ ꓟꓽ ꓫꓸ ꓗꓷ ꓕꓯ ꓠꓽ ꓫꓬꓹ ꓗꓪ ꓞꓲ ꓒꓬꓱꓼ ꓡ ꓗꓴˍ ꓡꓳ ꓐꓰ ꓢꓲ ꓪꓽ ꓡꓳ꓿ ꓟꓵꓽ ꓓꓴ ꓗꓷ ꓗꓸ ꓠꓯꓹ ꓝꓲꓸ ꓠꓶꓽ ꓗꓴˍ ꓟ ꓠꓻ ꓥꓯ ꓟꓲ ꓒꓬꓱꓼ ꓡ ꓡꓳ꓿ ꓬꓲꓻ ꓙꓬ ꓐꓱꓻ ꓖꓶˍ ꓟ ꓚꓴ ꓐꓬ ꓡꓰˍ ꓟ ꓫꓸ ꓟ ꓬꓲꓻ ꓙꓬ ꓟꓽ ꓟꓶ ꓟ ꓬꓲꓻ ꓙꓬ ꓚꓰ ꓐꓬ ꓡꓰˍ ꓟ ꓑꓶꓸ ꓓꓴ ꓝꓲꓸ ꓠꓶꓽ ꓗꓴˍ ꓟ ꓠꓻ ꓥꓯ ꓟꓲ ꓒꓬꓱꓼ ꓡ ꓗꓴˍ ꓡꓳ꓿ ꓬꓲꓻ ꓙꓬ ꓗꓪ ꓐꓰ ꓝꓲꓸ ꓠꓶꓽˍ ꓟ ꓦꓲ ꓞꓲ ꓧꓳꓹ ꓠꓽ ꓫꓵꓽ ꓒꓬꓸ ꓳ ꓢꓲ ꓒꓬꓱꓽ ꓧꓪꓽ ꓡꓰˍ ꓟ ꓮꓽ ꓔꓯꓹ ꓬꓰ ꓮꓽ ꓔ ꓪꓽ ꓠꓽ ꓕꓱ ꓡꓱ ꓫꓵꓽ ꓔꓯ ꓤ ꓟꓳ ꓠ ꓔ ꓟ ꓥ ꓡꓳ꓿ ꓦꓲ ꓐꓬ ꓡꓰ ꓢꓲ ꓠꓬꓲ ꓔꓬ ꓖꓴ ꓟꓽ ꓡꓳꓼ ꓟ ꓐꓰ ꓠꓱꓸ ꓐꓯꓼ ꓕꓲ ꓗ ꓗꓪ ꓚꓵ ꓙꓰ ꓪ ꓡꓰ ꓟ ꓑꓶꓸ ꓓꓴ ꓞꓳ ꓤ ꓮꓽ ꓟꓬꓹ ꓔꓬ ꓐꓲ ꓡꓰ ꓢꓲ ꓟꓲꓽ ꓦꓲ ꓗꓪ ꓐꓰ ꓕꓲ ꓚ ꓝꓲꓸ ꓠꓶꓽ ꓡ ꓟ ꓟꓲꓽ ꓦꓲ ꓚꓴ ꓔꓯ ꓟꓳꓸ ꓠꓻ ꓥ ꓟꓲ ꓒꓬꓱꓼ ꓡ ꓗꓴˍ ꓡꓳ꓿ ꓖꓳ ꓡꓱ ꓠꓬꓲ ꓕꓱ ꓟ ꓐꓱ ꓶ ꓥ ꓟꓲ ꓠꓯꓸ ꓞꓲꓼ ꓗꓸ ꓠ ꓔ ꓡꓳ ꓐꓰ ꓢꓲ ꓪꓽ ꓡꓳ꓿ ꓟꓵ ꓓꓵ ꓟꓵ ꓜꓴ ꓚꓱꓹ ꓗꓷ ꓗꓸ ꓠꓯ ꓠꓬ ꓠꓬꓲ ꓒꓬꓱꓼ ꓡ ꓗꓪ ꓟ ꓠꓻ ꓐꓴ ꓠꓬ ꓬꓲꓻ ꓙ ꓟꓽ ꓫ ꓟ ꓑꓶꓸ ꓓꓴ ꓒꓬꓱꓼ ꓡ ꓟ 850 ꓧꓳꓹ ꓠꓽ ꓠꓱꓸ ꓦꓱꓽ ꓧꓶꓽ ꓬꓲ ꓒꓶꓽ ꓑꓶꓸ ꓓꓴ ꓒꓬꓱꓼ ꓡ ꓟ ꓢꓯꓼ ꓦ ꓚꓱꓹ ꓐꓰ ꓐꓵꓽ ꓟꓵ ꓪ ꓟꓽ ꓠ ꓐꓶꓻ ꓓꓲ ꓤ ꓐꓴ ꓑꓶꓸ ꓓꓴ ꓒꓬꓱꓼ ꓡ ꓟ ꓠꓻ ꓧꓶ ꓐꓰ ꓠꓱꓸ ꓐꓯꓼ ꓠ ꓟꓲ ꓘꓹ ꓑꓳ ꓓꓵꓽ ꓡꓰ ꓟ ꓧꓪꓽ ꓗꓴꓸ ꓞꓲ ꓗꓪ ꓒꓬꓱꓼ ꓡ ꓟ ꓠ ꓫꓵꓽ ꓒꓬꓸ ꓳ ꓢꓲ ꓒꓬꓱꓽ ꓧꓪꓽ ꓡꓰ ꓟ ꓮꓽ ꓔꓯꓹ ꓬꓰ ꓮꓽ ꓔꓽ ꓪ ꓠ ꓠꓲꓹ ꓟ ꓔꓬ ꓘꓶꓻ ꓡꓶꓽ ꓢꓲ ꓠꓬꓲ ꓕꓲ ꓫꓵꓽ ꓫꓵꓽ ꓔꓯ ꓜꓳꓻ ꓔꓬ ꓟ ꓬꓲꓼ ꓔ ꓬꓲꓼ ꓟꓶ ꓟꓽ ꓑꓶꓸ ꓟ ꓕꓱ ꓟꓬ ꓫꓵꓽ ꓒꓬꓱꓼ ꓡ ꓗꓪ ꓟ ꓥ ꓡꓳ꓿ ꓝꓮꓲ ꓫꓵꓽ ꓓꓯ ꓠ ꓢꓲ ꓛꓳꓽ ꓠ ꓠꓲꓹ ꓟ ꓠ ꓔꓲ ꓐꓲ ꓠ ꓕꓱ ꓡꓱ ꓫꓵꓽ ꓠ ꓜꓳꓻ ꓢꓴ ꓐꓴ ꓥ ꓟꓲ ꓟꓵꓽ ꓓꓵ ꓟꓵꓽ ꓜꓴꓽ ꓚꓱꓹ ꓗꓷ ꓗꓸ ꓠꓯꓸ ꓕꓯ ꓪꓽ ꓝꓲ ꓠ ꓡ ꓗꓪ ꓟ ꓑꓶꓸ ꓓꓴ ꓫꓵꓽ ꓪꓴꓸ ꓕꓱ ꓟ ꓒꓬꓱꓼ ꓗꓷ ꓗꓸ ꓠꓯꓸ ꓚꓲ ꓛꓬ ꓠꓻ ꓔꓯ ꓟꓬꓽ ꓠꓬꓲ ꓠꓯꓸ ꓞꓲꓼ ꓫꓸ ꓠꓹ ꓔ ꓡꓳ ꓐꓰ ꓢꓲ ꓪꓽ ꓡꓳ꓿ ꓬꓲ ꓢꓯꓼ ꓪꓽ ꓠꓬ ꓟ ꓟꓵꓽ ꓓꓵ ꓗꓷ ꓟꓵꓽ ꓜꓴꓽ ꓚꓱꓹ ꓗꓷ ꓟ ꓑꓶꓸ ꓓꓴ ꓠꓻ ꓫꓸ ꓖꓶ ꓔꓬ ꓟ ꓠꓯꓸ ꓞꓲꓼ ꓦꓲ ꓐꓬ ꓡꓰ ꓟ ꓠꓻ ꓫꓸ ꓖꓶ ꓢꓴ ꓐꓴ ꓠꓬ ꓟꓵꓽ ꓜꓴꓽ ꓚꓱꓹ ꓗꓷ ꓟ ꓪꓴꓸ ꓠꓬꓲ ꓠꓻ ꓡꓰ ꓟ ꓜ ꓖꓴ ꓐꓬ ꓡꓰ ꓟ ꓐꓰ ꓦꓲ ꓐꓬ ꓡꓰ ꓟ ꓑꓶꓸ ꓓꓴ ꓞꓳ ꓠꓻ ꓟꓬꓽ ꓡ ꓢꓲ ꓠꓬꓲ ꓠꓯꓸ ꓞꓲꓼ ꓟꓽ ꓡꓳꓼ ꓟ ꓪꓴꓸ ꓠꓬꓲ ꓞꓳ ꓤ ꓔꓬ ꓢ ꓚꓱꓹ ꓔꓯ ꓟꓬꓽ ꓠꓬꓲ ꓢꓯꓼ ꓐꓽ ꓡꓰ ꓝꓲ ꓟ ꓥ ꓡꓳ꓿ ꓖꓳ ꓡꓱ ꓠꓬꓲ ꓟꓵꓽ ꓓꓵ ꓖꓴ ꓟꓵꓽ ꓜꓴꓽ ꓚꓱꓹ ꓗꓷ ꓗꓪ ꓔꓬ ꓢꓴ ꓐꓴ ꓠꓬ ꓚꓲ ꓛꓬ ꓧꓪꓽ ꓗꓳ ꓓꓴ ꓔꓯ ꓟꓬꓽ ꓠꓬꓲ ꓗꓪ ꓫꓵꓽ ꓠꓹ ꓔ ꓡꓳ ꓐꓰ ꓠꓯꓸ ꓞꓲ ꓔꓯ ꓟꓳꓼ ꓢꓷꓸ ꓠꓲꓹ ꓙꓳ ꓢꓴ ꓐꓴ ꓡꓰ ꓑꓯꓹ ꓔ ꓟ ꓥ ꓡꓳ꓿ ꓡꓲ ꓢꓴ ꓢꓯꓼ ꓙꓳ ꓔꓯ ꓠꓽ ꓠꓹ ꓢꓯꓼ ꓖꓶ ꓔꓬ ꓢꓴ ꓮꓽ ꓙꓵ ꓠꓲꓹ ꓟ ꓢꓲ ꓡꓲ ꓢꓲ ꓧꓪꓽ ꓗꓳ ꓓꓴ ꓔꓬ ꓢ ꓟꓽ ꓤꓶ ꓔꓯ ꓘꓳ ꓣꓴ ꓑꓯꓹ ꓟꓶ ꓡꓰ ꓝꓲ ꓮꓽ ꓙꓵ ꓢꓴ ꓧꓪꓽ ꓧꓪꓽ ꓔꓬ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪꓽ ꓧꓪꓽ ꓔꓬ꓿ꓢꓲ ꓙꓬ ꓠꓴ ꓔꓯ ꓡꓳꓸ ꓟꓳ ꓠꓴ ꓒꓬꓱ ꓟꓶ ꓡꓯ ꓠꓲꓹ ꓟ ꓗꓪ ꓟꓽ ꓟꓳ ꓕꓲ ꓑ ꓢꓰꓽ ꓔꓬ ꓠꓹ ꓟ ꓮ ꓘꓶ ꓬꓲ ꓫꓸ ꓡꓳ꓿ ꓣꓳ ꓠꓬꓲ ꓣꓳ ꓔꓯ ꓘꓹ ꓠꓲ ꓫꓵ ꓢꓴ ꓮ ꓟꓬ ꓔꓬ ꓥ ꓟꓲ ꓐꓬ